ꓮꓽ ꓙꓵ ꓢꓴ ꓧꓪ ꓧꓪ ꓔꓲ ꓒ ꓪ ꓔꓲ ꓑꓳꓸ ꓩ-ꓣ-ꓢꓲ ꓡꓰ ꓫꓸ ꓕꓱ ꓟ ꓔꓯ ꓐꓰ ꓟ ꓗꓷ ꓡ ꓥꓳ꓿ ꓣꓳ-ꓟ ꓒ ꓐꓯˍ ꓟ ꓢꓲ ꓒ ꓬꓰ-ꓢꓴ ꓬꓲ ꓟꓲꓽ ꓮꓽ ꓙꓵ ꓔꓯ ꓪꓽ ꓘꓴˍ ꓟ ꓗꓪ ꓐꓰ ꓬꓲ ꓪꓴꓸ ꓔꓴˍ ꓟ ꓥ ꓡꓳ꓿ ꓣꓱꓽ ꓙ ꓟ ꓟꓲꓽ ꓟꓽ ꓬꓰ ꓢꓲ ꓕꓯ ꓪꓽ ꓘꓴˍ ꓟ ꓔꓯ ꓣꓳ ꓬꓰˍ ꓟ ꓠꓬ ꓢꓲ ꓒ ꓬꓰ-ꓢꓴ ꓠꓯꓸꓼ ꓗꓪ ꓛꓳˍ ꓟ ꓝꓲ ꓓꓴ ꓐꓴ ꓡꓰ ꓚꓬꓹ ꓪ ꓔꓬ ꓕꓯ ꓪꓽ ꓥ ꓟꓲ ꓪꓽ ꓘꓴ ꓗꓴꓸ ꓠ ꓟꓸ ꓖꓶ ꓡꓰ ꓐꓰ ꓕꓱ ꓡꓱ ꓶꓼ ꓓꓰꓽˍ ꓥꓳ꓿ ꓬꓲ ꓪꓽ ꓢꓷꓸ ꓔ ꓟ ꓠꓬ ꓬꓰ-ꓢꓴ ꓠꓬ ꓠꓲꓸ ꓑꓯꓼ ꓠꓲꓸ ꓑꓸ ꓪꓽ ꓘꓴˍ ꓟ ꓡꓰ ꓐꓰ ꓟꓽ ꓥ꓿ ꓮꓽ ꓐꓽ ꓐꓰ ꓣꓳꓽ ꓙꓽ ꓫꓸ ꓪ ꓕꓱˍ ꓟ ꓡꓰ ꓐꓰ ꓪꓽ ꓘꓴˍ ꓟ ꓔꓯ ꓬꓲ ꓪꓽ ꓚꓬꓹ ꓪ ꓔꓬ ꓟ ꓥ ꓡꓳ꓿ ꓖꓳ ꓡꓱ ꓟꓽ ꓪꓴꓸ ꓠꓬꓲ ꓕꓱ ꓡꓱ ꓪꓽ ꓘꓴ ꓘꓶꓽ ꓔꓯ ꓬꓲ ꓪꓽ ꓥ ꓟꓲ ꓪꓽ ꓟꓴ ꓢꓴˍ ꓡꓳ ꓐꓰ ꓕꓱ ꓡꓱ ꓶꓼ ꓓꓰꓽ ꓔ ꓟ ꓥ ꓡꓳ꓿ ꓬꓲ ꓪꓽ ꓶꓼ ꓓꓰꓽˍ ꓟ ꓔꓯ ꓚ ꓢꓲ ꓢꓲ ꓒ ꓬꓰ-ꓢꓴ ꓠꓬ ꓪꓽ ꓘꓴ ꓘꓶꓽ ꓔꓯ ꓟꓸ ꓖꓶˍ ꓟ ꓥꓳ꓿ ꓟꓸ ꓖꓶˍ ꓟ ꓐꓯˍ ꓟ ꓗꓪ ꓪꓽ ꓘꓴˍ ꓟ ꓠꓬ ꓮ ꓡꓲ ꓔ ꓟ ꓪꓽ ꓘꓴˍ ꓕꓯ ꓮ ꓡꓲ ꓬꓲꓼ ꓔ ꓟ ꓮ ꓡꓲ ꓠꓬꓲ ꓠ ꓔ ꓟ ꓔꓯ ꓬꓲ ꓟꓸ ꓖꓶˍ ꓟ ꓟꓽ ꓥ꓿ ꓬꓲ ꓪꓽ ꓟꓲꓽ ꓬꓲꓼ ꓔꓬ ꓟ ꓔꓯ ꓢꓷꓸ ꓔ ꓟ ꓢꓲ ꓒ ꓬꓰ-ꓢꓴ ꓠꓬ ꓬꓲ ꓪꓽ ꓚꓲ ꓛꓬ ꓪꓴ-ꓢ ꓐꓰ ꓝꓸ ꓪ ꓠꓹ ꓟ ꓔꓯ ꓬꓲ ꓧꓳꓽ ꓔꓲ ꓔ ꓟ ꓥꓳ꓿ ꓢꓲ ꓒ ꓡꓰ ꓟꓸ ꓔ ꓟ ꓪꓽ ꓘꓴ ꓓꓴ ꓠꓬ ꓢꓲ ꓒ ꓬꓰ-ꓢꓴ ꓟꓲ ꓠꓯ ꓗꓪ ꓔꓬ ꓕꓯ ꓖꓶ ꓔ ꓟ ꓡꓲ ꓫꓴ ꓕꓲ ꓟ ꓥꓳ꓿ ꓕꓲ ꓪꓽ ꓘꓴ ꓘꓶꓽ ꓗꓪ ꓐꓰ ꓒ ꓬꓰ-ꓢꓴ ꓠꓬ ꓣꓳꓽ ꓐꓰ ꓶ ꓪꓴ-ꓢ ꓔꓯ ꓣꓳꓽ ꓐꓹ ꓐ ꓪꓴ-ꓢ ꓐꓰ ꓘꓳ ꓣꓴ ꓔ ꓟ ꓡꓰ ꓐꓰ ꓬꓰ-ꓢꓴ ꓢꓲ ꓤ ꓜꓶꓻ ꓔꓯ ꓧꓳꓽ ꓔꓲ ꓖꓶˍ ꓟ ꓥꓳ꓿ ꓐꓹ ꓐ ꓪꓴ-ꓢ ꓔꓯ ꓪꓽ ꓘꓴ ꓘꓶꓽ ꓗꓪ ꓐꓰ ꓫꓸ ꓪ ꓕꓱ ꓪ ꓟ ꓥꓳ꓿ ꓒ ꓡꓰ ꓟꓸ ꓔ ꓟ ꓪꓽ ꓘꓴ ꓓꓴ ꓠꓬ ꓙꓲ-ꓢꓴ ꓢꓲ ꓤ ꓙꓲ-ꓢꓴ ꓐꓰ ꓪꓴ-ꓢ ꓡꓰ ꓕꓲ ꓠꓲꓹ ꓕꓲ ꓪꓽ ꓔꓬ ꓠꓹ ꓟ ꓐꓰ ꓶ ꓣꓳꓽ ꓔꓯ ꓟꓸ ꓖꓶ ꓡ ꓟ ꓥꓳ꓿ ꓠꓽ ꓠ ꓡꓳ ꓢꓴ ꓮꓽ ꓙꓵ ꓔꓯ ꓮꓽ ꓘꓶꓻ ꓫꓸ ꓟꓳ꓿ ꓮ ꓟꓲ ꓠꓬ ꓢꓲ ꓡꓲ ꓮ ꓓꓴ ꓥ ꓡꓳ꓿